ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓳ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓕꓲ ꓠꓬꓲ ꓗꓪ ꓣꓳ ꓐꓳ ꓑꓸ ꓙꓽ ꓪ ꓟ ꓠꓬ ꓢꓲꓽ ꓫꓬ ꓕꓳ ꓶ ꓔꓱꓹ ꓕ ꓟ ꓘꓴ ꓜꓲ ꓞꓳ ꓚ ꓟꓲ ꓢꓲꓽ ꓫꓬ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓝꓲ ꓔꓯ ꓢꓲ ꓢꓲ ꓡꓬ ꓗꓴ ꓢꓲ ꓟꓲ ꓡꓰ ꓔꓱꓹ ꓕ ꓟ ꓖꓴ ꓩꓴ ꓡ ꓥꓳ꓿ ꓡꓴꓽ ꓘꓹ ꓕꓳ ꓶ 14 ꓕꓱ 12 ꓝꓲ ꓗꓪ ꓐꓰ 14 ꓝꓲ ꓖꓳ ꓗꓸ ꓠꓯ ꓬꓰ-ꓢꓴ ꓡꓰ ꓬꓲ ꓔꓯ ꓘꓴ ꓢꓴ ꓦꓲ ꓢꓲ ꓒꓽ ꓔꓯ ꓠꓴ ꓠꓬ ꓢꓴ ꓔꓯ ꓙ ꓘꓴ ꓖꓶ ꓙꓽˍ ꓕꓯ ꓥ ꓠꓬ ꓟꓶꓽ ꓘꓶꓽ ꓙ ꓫꓬꓹ ꓕꓯ ꓠꓴ ꓗꓪ ꓛꓳꓽ ꓐꓴ ꓔꓯ ꓥ ꓟꓲ ꓠꓴ ꓬꓲꓼ ꓠꓴ ꓠꓬꓲ ꓐꓴ ꓔꓯ ꓥ ꓟꓲ ꓠꓴ ꓫꓵꓽ ꓠꓴ ꓧꓪ ꓐꓴ ꓔꓯ ꓥ ꓟꓲ ꓙꓽ ꓓꓴ ꓓꓳꓻ ꓓꓴ ꓙꓳˍ ꓟ ꓠꓶ ꓞꓳ ꓕꓲ ꓞꓳ ꓐꓴ ꓔꓯ ꓟꓲ ꓕꓽ ꓘꓴ꓿ ꓟꓽ ꓥ ꓠꓬ ꓬꓲ ꓪꓽ ꓟꓲ ꓠꓴ ꓔꓯ ꓘꓴ ꓚꓱꓹ ꓖꓶ ꓙꓽ ꓡ ꓥꓳ꓿ ꓠꓴ ꓙ ꓫꓪꓹ ꓕꓯ ꓞꓳ ꓫꓸ ꓐꓰ ꓞꓲ ꓐꓬ ꓡꓯꓼ ꓐꓬ ꓢꓴꓽ ꓐꓰ ꓞꓲ ꓫꓴꓸ ꓐꓰ ꓟꓬ ꓔꓶ ꓔꓯ ꓘꓴ ꓖꓶ ꓙꓽ꓿ ꓬꓲ ꓪꓽ ꓠꓽ ꓠꓴ ꓔꓯ ꓮꓸ ꓫꓵ ꓡꓲꓸ ꓖꓶ ꓓꓴ ꓟꓽ ꓙꓳ ꓠꓬꓲ ꓠꓴ ꓠꓬ ꓶꓼ ꓤ ꓫꓴꓹ ꓤ ꓟꓶ ꓢꓲ ꓜꓲ ꓫꓬ ꓢꓴ ꓐꓴ ꓢꓯꓸ ꓬꓲꓼ ꓡ ꓕꓯ ꓠꓴ ꓔꓯ ꓡꓲꓸ ꓖꓶ ꓡ ꓥꓳ ꓐꓯ ꓡꓳ꓿ ꓠꓲꓹ ꓠꓵˍ ꓟ ꓬꓲꓼ ꓤ ꓠꓬꓲ ꓤ ꓐꓴ ꓣꓳ ꓦꓲ ꓒ ꓕꓲ ꓗꓪ ꓔꓬ ꓢꓴ ꓠꓶ ꓞꓳ ꓐꓴ ꓔꓯ ꓙ ꓘꓴ ꓖꓶ ꓙꓽˍ ꓟ ꓠꓬ ꓜꓲꓻˍ ꓡꓳ꓿ ꓖꓳ ꓡꓱ ꓥ ꓟꓲ ꓣꓳ ꓔꓯ ꓘꓴ ꓚꓱꓹ ꓖꓶ ꓙꓽ ꓐ ꓡ ꓢꓴ ꓔꓯ ꓡꓰ ꓕꓲ ꓞꓹ ꓞꓹ ꓕꓲ ꓑꓹ ꓑꓹ ꓘꓴ ꓖꓶ ꓙꓽˍ ꓟ ꓠꓬ ꓠꓬꓲ ꓛꓱ ꓝꓲ ꓖꓴ ꓙꓳˍ ꓟ ꓠꓬꓲ ꓛꓱ ꓠꓵ ꓠꓲꓹ ꓟꓶˍ ꓟ ꓩꓲ-ꓡꓲ-ꓬ ꓡꓴ ꓗꓪ ꓡꓰ ꓠꓲꓹ ꓘꓪ ꓟꓽ ꓫꓵ ꓫꓵ ꓐꓰ ꓠꓵ ꓠꓲꓹ ꓗꓪ ꓪꓴꓽ ꓓꓰ ꓡꓰˍ ꓟ ꓪꓴ-ꓢ ꓠꓵ ꓠꓲꓹ ꓥ ꓟ ꓮ ꓖ ꓑꓲ ꓠꓵ ꓠꓲꓹ ꓢꓴ ꓔꓯ ꓖꓶ ꓠꓲꓹ ꓒꓴˍ ꓟ ꓠꓲꓹ ꓟ ꓚꓲ ꓛꓬ ꓚꓳ ꓚꓲ ꓛꓬ ꓢꓲ ꓟꓽ ꓞꓲ ꓠꓱ ꓐꓯꓼ ꓢꓴ ꓐꓱ ꓶ ꓟꓬꓽ ꓠꓬꓲ ꓢꓯꓼ ꓕꓵꓼˍ ꓟ ꓠꓲꓹ ꓟ ꓙꓳ ꓐ ꓡ ꓠꓹ ꓟ ꓢꓯꓼ ꓕꓵꓼ ꓠꓽ ꓔ ꓟ ꓔꓯ ꓠꓬꓲꓸ ꓠꓬꓲ ꓟ ꓪꓴ-ꓢ ꓐꓯ ꓘꓶꓽ ꓗꓪ ꓐꓰ ꓣꓳ ꓢꓯꓼ ꓪꓽ ꓣꓳ ꓐ ꓡ ꓡꓳ꓿ ꓣꓳ ꓠꓬ ꓜꓲꓻˍ ꓟ ꓬꓰˍ ꓡꓳ ꓐꓯ ꓔꓬ ꓥ ꓟꓲ ꓜꓻ ꓕꓲ ꓜꓽ ꓮꓽ ꓡꓳ ꓬꓰˍ ꓡꓳ ꓐꓰ ꓐꓯ ꓔꓬ ꓥ ꓟꓲ ꓜꓻ ꓓꓴ ꓟꓬꓽ ꓠꓬꓲ ꓣꓱꓽ ꓞꓹ ꓔꓬ ꓢꓴ ꓣꓳ ꓓꓰ ꓡꓰ ꓢꓴ ꓐꓴ ꓔꓯ ꓡꓳꓺ ꓔ ꓟ ꓠꓬ ꓟꓽ ꓙꓳ ꓟꓽ ꓚꓱꓹ ꓬꓲ ꓟꓽ ꓓ ꓟꓽ ꓚꓱꓹ ꓫꓱꓸ ꓤ ꓠꓲ ꓟꓽ ꓙꓳ ꓟꓽ ꓚꓱꓹ ꓥ ꓡꓳ ꓐꓰ ꓬꓰ-ꓢꓴ ꓙꓲ-ꓢꓴ ꓡꓰ ꓖꓳ ꓟ ꓖꓶ ꓔ ꓡꓳ꓿ ꓟꓬꓽ ꓠꓬꓲ ꓣꓱꓽ ꓞꓹ ꓔꓬ ꓢꓴ ꓣꓳ ꓓꓰ ꓡꓰ ꓢꓴ ꓱ ꓓꓰ ꓡꓰ ꓢꓴ ꓐꓴ ꓐꓱ ꓶ ꓓꓵꓽ ꓙꓽ ꓢꓪꓸ ꓠꓬꓲ ꓖꓶ ꓢꓲ ꓠꓬꓲ ꓬꓲ ꓪꓽ ꓐꓱ ꓶ ꓜꓲꓻˍ ꓟ ꓬꓲꓻ ꓖꓶˍ ꓟ ꓠꓬ ꓮ ꓕꓯꓽ ꓟꓲ ꓢꓳ ꓡꓰˍ ꓟ ꓟꓽ ꓞꓳ ꓟ ꓡꓰ ꓐꓰ ꓟꓴꓽ ꓗꓪ ꓗꓴꓷꓼ ꓐꓳ ꓶ ꓔꓯ ꓥꓳ ꓡꓳꓸ ꓔꓬ ꓢꓴ ꓐꓴˍ ꓡꓰ ꓬꓲꓻ ꓐ ꓡ ꓟ ꓞꓳ ꓜꓳ ꓚꓱꓹ ꓕꓲ ꓟꓽ ꓥ ꓡꓳ꓿ ꓖꓳ ꓟ ꓑꓶꓸ ꓓꓴˍ ꓟꓲ ꓚꓲ ꓛꓬ ꓐꓱ ꓶˍ ꓡꓰ ꓓꓵꓽ ꓙˍ ꓟ ꓤꓶꓻ ꓗꓪ ꓐꓰ ꓡꓳꓹ ꓬꓰ ꓕꓯ ꓠꓱꓸ ꓐꓯꓼ ꓢꓴ ꓐꓱ ꓶ ꓠꓬ ꓠꓬꓲ ꓣꓱꓽ ꓞꓹ ꓔꓬ ꓢꓴ ꓐꓴ ꓐꓱ ꓶ ꓬꓲ ꓪꓽ ꓔꓬ ꓗꓪ ꓐꓰ ꓮꓸ ꓫꓵ ꓥꓳ ꓡꓳꓸ ꓔ ꓟ ꓟꓽ ꓚꓳ ꓚꓳ ꓬꓲꓻ ꓙ ꓐ ꓡ ꓟ ꓤꓶꓻ ꓗꓪ ꓞꓳ ꓜꓳ ꓢꓯꓸ ꓔꓬ ꓐ ꓡ ꓠꓹ ꓟ ꓣꓳ ꓕꓲ ꓣꓳ ꓡꓰ ꓕꓲ ꓣꓳ ꓔꓯ ꓬꓰ-ꓢꓴ ꓙꓲ-ꓢꓴ ꓡꓰ ꓠꓬꓲꓸ ꓠꓬꓲ ꓗꓪ ꓘꓴ ꓔꓬ ꓟ ꓥ ꓡꓳ꓿ ꓡꓯꓸ ꓚ ꓢꓲ ꓥ ꓟꓲ ꓘꓴ ꓜꓲ ꓞꓳ ꓚ ꓟꓲ ꓙꓴ ꓔꓯ ꓠꓬ ꓒꓳ-ꓡꓳ ꓬꓰ ꓟꓲ ꓡꓰ ꓑꓰꓽ ꓟ ꓗꓷ ꓩꓴ ꓡ ꓥꓳ꓿ RVA ꓡꓲ-ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓳ ꓣꓴ ꓢꓳ ꓚ ꓟꓲ ꓗꓪ ꓐꓰ ꓢꓲꓽ ꓫꓬ ꓢꓴ ꓡꓳ-ꓣꓯ-ꓢꓲ ꓔꓯ ꓢꓲ ꓬꓰ ꓟ ꓚꓱꓹ ꓔꓯ ꓚ ꓟꓸ ꓖꓶ ꓓꓴ ꓥꓳ꓿ AD 254 ꓘꓳ ꓮ ꓐꓲ 260 ꓘꓳ ꓕꓯ ꓣꓳ-ꓟ ꓗꓴꓷꓼ ꓗꓪ ꓠꓬ ꓪ ꓔꓲ ꓲ-ꓑ-ꓬ ꓪꓯ-ꓡꓯ-ꓣꓲ-ꓬꓴ ꓠꓬ ꓪ ꓔꓲ ꓙꓵꓽˍ ꓟ ꓙꓵꓽˍ ꓟꓲ ꓥ ꓡꓳ꓿ ꓪ ꓔꓲ ꓪꓯ-ꓡꓯ-ꓣꓲ-ꓬꓴ ꓣꓳ-ꓟ ꓗꓴꓷꓼ ꓔꓯ ꓙꓵꓽˍ ꓟ ꓙꓵꓽ ꓕꓯ ꓙꓲ-ꓢꓴ ꓞꓲ ꓤ ꓐꓴ ꓔꓯ ꓮꓽ ꓟꓬꓹ ꓝꓴꓲ ꓖꓶ ꓢꓲ ꓢꓲ ꓮꓽ ꓟ ꓙꓵꓽˍ ꓟꓲ ꓥ ꓡꓳ꓿ ꓖꓳ ꓕꓲ ꓙꓵꓹ ꓘꓪ ꓘꓳ ꓣꓴ ꓢꓳ ꓔꓯ ꓧꓳꓽ ꓪꓴꓸ ꓟꓶ ꓢꓴ ꓠꓬ ꓔꓲ ꓒ ꓪ ꓔꓲ ꓢꓲ-ꓢꓲ-ꓔꓴ-ꓢ ꓠꓬꓲꓽ ꓥ ꓡꓳ꓿ ꓔꓲ ꓒ ꓪ ꓔꓲ ꓐꓰ ꓓꓲ ꓗꓷ ꓛꓳ ꓣꓳ ꓔꓯ ꓟꓲ ꓢ ꓔꓲ ꓪꓽ ꓘꓴ ꓙꓵꓹ ꓬꓰ ꓔꓬ ꓟ ꓙꓵꓹ ꓕꓯ ꓣꓳ-ꓟ ꓟꓯꓼ ꓐꓴ ꓡꓰ ꓢꓰꓼ ꓗ ꓟ ꓟꓲ ꓥ ꓡꓳ꓿ ꓕꓱ ꓢꓰꓼ ꓟꓶ ꓡꓰˍ ꓟ ꓓꓲ ꓗꓷ ꓛꓳ ꓣꓳ ꓠꓯꓸꓼ ꓗꓪ ꓢꓲꓽ ꓫꓬ ꓢꓴ ꓡꓳ-ꓣꓯ-ꓢꓲ ꓥ ꓟꓲ ꓐꓽ ꓟ ꓥ ꓡꓳ꓿ ꓖꓳ ꓡꓱ ꓥ ꓟꓲ ꓢꓲꓽ ꓫꓬ ꓢꓴ ꓡꓳ-ꓣꓯ-ꓢꓲ ꓔꓯ ꓠꓬ ꓙꓵꓽ ꓪ ꓙꓳ ꓢꓴ ꓐꓴ ꓡꓰ ꓞꓹ ꓞꓹ ꓟꓽ ꓢꓰꓼ꓿ ꓮꓸ ꓫꓵ ꓑꓶꓸ ꓓꓴ ꓢꓲꓽ ꓫꓬ ꓢꓴ ꓡꓳ-ꓣꓯ-ꓢꓲ ꓔꓯ ꓞꓹ ꓞꓹ ꓟꓽ ꓢꓰꓼ ꓐꓯ ꓠꓬ ꓬꓲ ꓠꓬ ꓘꓳ ꓣꓴ ꓢꓳ ꓠꓯꓸꓼ ꓗꓪ ꓒꓴ ꓫꓵ ꓔꓯ ꓛꓳꓽ ꓢꓴ ꓡꓳꓸ ꓢꓴ ꓥ ꓟ ꓪꓴꓸ ꓠꓬꓲ ꓥ ꓡꓳ꓿ ꓕꓱ ꓡꓱ ꓐꓰ ꓢꓲꓽ ꓫꓬ ꓢꓴ ꓡꓳ-ꓣꓯ-ꓢꓲ ꓔꓯ ꓘꓳ ꓣꓴ ꓢꓳ ꓠꓯꓸꓼ ꓗꓪ ꓙꓳˍ ꓟ ꓒꓴ ꓫꓵ ꓔꓯ ꓣꓳ-ꓟ ꓗꓴꓷꓼ ꓙꓵꓽ ꓢꓴ ꓢꓲꓽ ꓒ ꓐꓴ ꓟꓲ ꓕꓯ ꓗꓪ ꓡꓯꓼ ꓙꓱ ꓠꓹ ꓟ ꓐꓱ ꓐꓯ ꓗꓷ ꓟ ꓟꓲ ꓥ ꓡꓳ꓿ ꓖꓳ ꓕꓲ ꓙꓵꓹ ꓗꓪ ꓣꓳ-ꓟ ꓑ ꓫꓬꓼ ꓮꓽ ꓟꓬꓹ ꓠꓬ ꓫꓸ ꓢꓴ ꓟꓶꓽ ꓢꓴ ꓐꓴ ꓥ ꓡꓳ꓿ ꓖꓳ ꓡꓱ ꓥ ꓟꓲ ꓙꓵꓽ ꓪ ꓙꓳ ꓢꓴ ꓐꓴ ꓠꓬ ꓫꓸ ꓢꓴ ꓟꓶꓽ ꓢꓴ ꓑ ꓫꓬꓼ ꓐꓴ ꓔꓯ ꓬꓲꓻ ꓙ ꓠꓹ ꓟ ꓟꓽ ꓓꓴꓽ ꓙ꓿ ꓘꓳ ꓣꓴ ꓢꓳ ꓠꓬ ꓫꓸ ꓢꓴ ꓟꓶꓽ ꓢꓴ ꓐꓴ ꓔꓯ ꓬꓲꓻ ꓙ ꓔꓳꓹ ꓙ ꓔꓬ ꓟ ꓟꓲ ꓥ ꓡꓳ꓿ ꓘꓳ ꓣꓴ ꓢꓳ ꓡꓰ ꓢꓲꓽ ꓫꓬ ꓢꓴ ꓡꓳ-ꓣꓯ-ꓢꓲ ꓔꓯ ꓫꓸ ꓢꓴ ꓟꓶꓽ ꓢꓴ ꓐꓴ ꓔꓯ ꓬꓲꓻ ꓙ ꓔꓳꓹ ꓙ ꓠꓹ ꓟ ꓐꓱ ꓙꓵꓽ ꓪ ꓖꓶ ꓔ ꓟ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓡꓳ-ꓣꓯ-ꓢꓲ ꓠꓬ ꓣꓳ-ꓟ ꓙꓵꓽ ꓪ ꓙꓳ ꓢꓴ ꓐꓴ ꓔꓯ ꓘꓳ ꓣꓴ ꓢꓳ ꓠꓯꓸꓼ ꓗꓪ ꓙꓳˍ ꓟ ꓒꓴ ꓫꓵ ꓔꓯ ꓡꓯꓼ ꓙꓱ ꓠꓹ ꓟ ꓬꓲ ꓙꓵꓹ ꓢ ꓠꓬꓲꓸ ꓖꓶ ꓡꓰ ꓐꓰ ꓓꓰꓽˍ ꓟ ꓥ ꓡꓳ꓿ ꓕꓱ ꓢ ꓠꓬꓲꓸ ꓘꓴꓽ ꓗꓪ ꓠꓬ ꓢꓲꓽ ꓫꓬ ꓢꓴ ꓡꓳ-ꓣꓯ-ꓢꓲ ꓠꓬ ꓫꓸ ꓢꓴ ꓟꓶꓽ ꓢꓴ ꓦꓯꓸ ꓟꓶ ꓔꓬ ꓢꓴ ꓖꓳ ꓟ ꓡꓰ ꓟꓽ ꓞꓲ ꓠꓹ ꓓꓴ ꓒꓬꓱ ꓔꓳꓹ ꓜꓳꓽ ꓔꓬ ꓢꓴ ꓑ ꓫꓬꓼ ꓙꓵꓽ ꓔꓯ ꓘꓴꓻ ꓢꓲ ꓠꓬꓲ ꓣꓳ-ꓟ ꓗꓴꓷꓼ ꓙꓵꓽ ꓢꓴ ꓢꓲꓽ ꓒ ꓐꓴ ꓟꓲꓽ ꓕꓯꓽ ꓢꓲ ꓗꓪ ꓧꓳꓽ ꓡ ꓟ ꓥ ꓡꓳ꓿ ꓖꓳ ꓕꓲ ꓙꓵꓹ ꓗꓪ ꓢꓲꓽ ꓫꓬ ꓢꓴ ꓡꓳ-ꓣꓯ-ꓢꓲ ꓠꓬ ꓕꓱ ꓟ ꓠꓬ ꓘꓳ ꓣꓴ ꓢꓳ ꓠꓯꓸꓼ ꓗꓪ ꓙꓳˍ ꓟ ꓒꓴ ꓫꓵ ꓥ ꓡꓳ ꓐꓰ ꓣꓳ-ꓟ ꓗꓴꓷꓼ ꓙꓵꓽ ꓢꓴ ꓢꓲꓽ ꓒ ꓐꓴ ꓔꓯ ꓐꓯ ꓖꓶˍ ꓟ ꓥ ꓡꓳ꓿ ꓖꓳ ꓕꓲ ꓙꓵꓹ ꓗꓪ ꓣꓳ-ꓟ ꓗꓴꓷꓼ ꓙꓵꓽ ꓢꓴ ꓢꓲꓽ ꓒ ꓐꓴ ꓠꓬ ꓮꓽ ꓟꓬꓹ ꓛꓲ ꓠꓲꓹ ꓟ ꓩꓴ ꓡ ꓢꓲ ꓢꓲꓽ ꓫꓬ ꓢꓴ ꓡꓳ-ꓣꓯ-ꓢꓲ ꓔꓯ ꓮꓽ ꓟꓬꓹ ꓛꓲ ꓞꓹ ꓟ ꓮꓸ ꓔꓳꓸ ꓐꓱ ꓗꓪ ꓞꓰꓻ ꓩ ꓟ ꓟꓲ ꓥ ꓡꓳ꓿ ꓕꓱ ꓡꓱ ꓐꓰ ꓢꓲꓽ ꓫꓬ ꓢꓴ ꓡꓳ-ꓣꓯ-ꓢꓲ ꓠꓬ ꓙꓵꓻ ꓠꓲꓹ ꓚꓱꓹ ꓑꓶꓸ ꓓꓴ ꓢꓰꓼ ꓟꓶ ꓡꓰˍ ꓟ ꓟꓲ ꓥ ꓡꓳ꓿ ꓢꓲꓽ ꓫꓬ ꓢꓴ ꓡꓳ-ꓣꓯ-ꓢꓲ ꓔꓯ ꓣꓳ-ꓟ ꓗꓴꓷꓼ ꓙꓵꓽ ꓢꓴ ꓢꓲꓽ ꓒ ꓐꓴ ꓡꓰ ꓢꓰꓼ ꓥ ꓟꓲ ꓬꓲ ꓠꓬ ꓠꓲꓹ ꓟ ꓟꓽ ꓫꓸ ꓑꓶꓸ ꓑꓶꓸˍ ꓡꓰ ꓬꓲ ꓠꓬ ꓙꓵꓻ ꓠꓲꓹ ꓚꓱꓹ ꓑꓶꓸ ꓓꓴ ꓢꓰꓼ ꓗꓷ ꓟ ꓔꓯ ꓔꓳꓹ ꓜꓳꓽ ꓡꓰˍ ꓟ ꓟꓲ ꓥ ꓡꓳ꓿ ꓕꓱ ꓟ ꓠꓬ ꓘꓳ ꓢꓳ ꓚ ꓟꓲꓽ ꓗꓪ ꓐꓰ ꓢꓲꓽ ꓫꓬ ꓢꓴ ꓡꓳ-ꓣꓯ ꓔꓯ ꓢꓰꓼˍ ꓟ ꓚꓱꓹ ꓥ ꓡꓳ꓿ ꓠ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ꓕꓱ ꓙ ꓪꓴꓽ ꓧꓶ ꓠꓲꓹ ꓟ ꓫꓬ ꓥꓪ ꓔꓯ ꓫꓱꓹ ꓤ ꓢꓴ ꓟꓽ ꓙꓳ꓿ ꓥꓳ ꓡꓳꓸ ꓓꓴ ꓟꓽ ꓙꓳ ꓟ ꓤꓲ ꓕꓱ ꓙ ꓔ ꓟ ꓟꓽ ꓒꓬꓱꓼ ꓡ꓿ ꓠꓲꓹ ꓟ ꓠꓯ ꓗꓪ ꓟꓬ ꓐꓲ ꓓꓳ ꓟꓽ ꓐꓲ ꓜꓲ ꓢꓴ ꓥꓪ ꓕꓲ ꓣꓳ꓿ ꓮꓽ ꓫꓵ ꓑꓶꓸ ꓓꓴ ꓠꓲꓹ ꓫꓬ ꓡ ꓶꓻ ꓡꓬ ꓟ ꓟꓯꓼ ꓪꓴꓽ ꓧꓶ ꓢꓴ ꓬꓰ-ꓢꓴ ꓠꓴ ꓔꓯ ꓠꓲꓹ ꓠꓵˍ ꓡꓳ꓿ ꓠꓴ ꓶꓻ ꓬꓲ ꓔꓯ ꓡꓯꓼ ꓙꓱˍ ꓠꓬ ꓢꓲ ꓡꓬ ꓟ ꓠꓴ ꓟꓶˍ ꓥꓳ꓿ ꓬꓲ ꓔꓯ ꓙꓲ-ꓢꓴ ꓘꓳ ꓣꓳ ꓡꓯ꓿ꓮꓸ ꓫꓵ ꓟꓽ ꓒꓴ ꓢꓴ ꓥꓪ ꓔꓯ ꓛꓲ ꓡꓰꓳ꓿ ꓮꓽ ꓫꓵ ꓑꓶꓸ ꓓꓴ ꓠꓲꓹ ꓫꓸ ꓡ ꓶꓻ ꓡꓬ ꓟ ꓟꓯꓼ ꓪꓴꓽ ꓧꓶ ꓢꓴ ꓬꓰ-ꓢꓴ ꓠꓴ ꓔꓯ ꓠꓲꓹ ꓠꓵˍ ꓡꓳ꓿ ꓠꓴ ꓶꓻ ꓬꓲ ꓔꓯ ꓡꓯꓼ ꓙꓱˍ ꓠꓬ ꓢꓲ ꓡꓬ ꓟ ꓠꓴ ꓟꓶˍ ꓥꓳ꓿ ꓬꓲ ꓔꓯ ꓙꓲ-ꓢꓴ ꓘꓳ ꓣꓳ ꓡꓯ ꓮꓽ ꓫꓵ ꓑꓶꓸ ꓓꓴ ꓠꓲꓹ ꓫꓸ ꓡ ꓶꓻ ꓡꓬ ꓟ ꓟꓯꓼ ꓪꓴꓽ ꓧꓶ ꓢꓴ ꓬꓰ-ꓢꓴ ꓠꓴ ꓔꓯ ꓠꓲꓹ ꓠꓵˍ ꓡꓳ꓿ ꓠꓴ ꓶꓻ ꓬꓲ ꓔꓯ ꓡꓯꓼ ꓙꓱˍ ꓠꓬ ꓢꓲ ꓡꓬ ꓟ ꓠꓴ ꓟꓶ ꓡꓬ ꓥꓳ꓿ ꓬꓲ ꓔꓯ ꓙꓲ-ꓢꓴ ꓘꓳ ꓣꓳ ꓡꓯ ꓢꓲ ꓡꓬ ꓟ ꓠꓴ ꓟꓶ ꓡꓬ ꓥꓳ꓿ ꓬꓲ ꓔꓯ ꓙꓲ-ꓢꓴ ꓘꓳ ꓣꓳ ꓡꓯ꓿ ꓕꓱ ꓕꓲ ꓑꓹ ꓗꓪ ꓠꓬ ꓢꓲ-ꓢꓲ-ꓡꓬ ꓗꓴ ꓢꓲ ꓟꓲ ꓡꓰ ꓐꓯ ꓟꓸ ꓖꓶ ꓩꓴ ꓡ ꓟ ꓢꓲ ꓫꓸ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓔꓯ ꓠ ꓠꓹ ꓓꓴ ꓬꓲ ꓡꓯ꓿ ꓮꓽ ꓙꓵ ꓢꓴ ꓔꓯ ꓧꓪ ꓧꓪ ꓣꓳ ꓤꓶꓻ ꓠꓯꓸ ꓗꓪ ꓕꓲ ꓧꓪ ꓧꓪ ꓗꓪ ꓒꓴ ꓫꓵ ꓚꓱꓹ ꓗꓪ ꓥ ꓟꓲ ꓧꓪ ꓗꓴꓸ ꓓꓵ ꓔꓬ ꓢ ꓓꓴ ꓕꓲ ꓒꓳꓹ ꓗꓪ ꓥ ꓟꓲ ꓟꓲ ꓠꓯ ꓞꓳ ꓤ ꓐꓴ ꓐꓰ ꓙ ꓡꓯꓽ ꓘꓳˍ ꓟ ꓗꓪ ꓥ ꓟꓲ ꓦ ꓕꓲ ꓒꓳꓹ ꓗꓪ ꓥ ꓟꓲ ꓣꓳ ꓐꓱ ꓶ ꓪꓴꓸ ꓓꓵ ꓡꓰ ꓕꓯ ꓟꓽ ꓑꓶꓸ ꓗꓪ ꓞꓲ ꓞꓳ ꓤ ꓟꓲꓽ ꓙꓬ ꓗꓪ ꓔꓳ ꓙꓰ ꓟꓽ ꓐ ꓡ ꓗꓪ ꓞꓲ ꓫꓸ ꓙꓵ ꓓꓴ ꓔꓳꓹ ꓜꓳꓽ ꓡ ꓕꓯ ꓣꓳ ꓠꓬ ꓖꓳ ꓟ ꓔꓯ ꓮ ꓡꓲ ꓬꓲ ꓠꓯꓹ ꓡ꓿ ꓠꓲꓹ ꓫꓸ ꓟꓬ ꓫꓸ ꓟ ꓠꓲꓹ ꓟ ꓙ ꓪ ꓟ ꓘꓴ ꓗꓪ ꓟꓽ ꓠꓽ ꓠ ꓞꓰꓻ ꓓꓵ ꓡꓰ ꓔꓬ ꓠꓬꓲ ꓣꓳ ꓔꓯ ꓖꓳ ꓓꓳ ꓖꓶ ꓐ ꓡ ꓢꓴ ꓔꓯ ꓥꓳꓽ ꓡꓳ ꓔꓬ ꓡ꓿ ꓟꓽ ꓥ ꓠꓬ ꓫꓸ ꓓꓴ ꓖꓳ ꓟ ꓔꓯ ꓡꓰ ꓪꓳꓽ ꓫꓳ ꓔ ꓢꓲ ꓡ ꓠꓹ ꓟ ꓤꓶꓻ ꓐꓱ ꓶ ꓫꓸ ꓔꓬ ꓝꓲ ꓠꓯꓹ ꓡ꓿ ꓣꓳꓽ ꓡꓰ ꓐꓰ ꓫꓸ ꓓꓴ ꓟꓽ ꓟꓬꓽ ꓢꓴ ꓐꓴ ꓔꓯ ꓡꓰ ꓝꓴꓲ ꓓꓰꓽ ꓢꓲ ꓠꓲꓹ ꓜꓳ ꓔꓬ ꓡ꓿ ꓫꓸ ꓙꓴ ꓔꓳꓹ ꓜꓳꓽ ꓔꓬ ꓥ ꓟꓲ ꓟꓽ ꓡꓳꓸ ꓙ ꓖꓶ ꓟ ꓪꓴ-ꓢ ꓔꓯ ꓡꓰ ꓠꓲꓹ ꓟ ꓠꓻ ꓢꓲ ꓫꓸ ꓙꓴ ꓓꓴ ꓬꓲ ꓘꓴꓽ ꓗꓪ ꓡꓰ ꓞꓳ ꓜꓳꓽ ꓔꓬ ꓠꓯ ꓡ꓿ ꓖꓳ ꓡꓱ ꓢꓲ ꓫꓸ ꓙꓴ ꓓꓴ ꓖꓳ ꓟ ꓠꓬ ꓕꓲ ꓘꓳꓼ ꓠꓬꓲ ꓘꓳꓼ ꓡꓰ ꓟꓲ ꓟꓽ ꓠꓽ ꓗꓷ꓾ ꓥꓪ ꓘꓳꓼ ꓛꓳꓼ ꓘꓳꓼ ꓙꓳ ꓡ ꓟꓲ ꓟꓽ ꓓ ꓡꓰ꓾ ꓗꓴꓸ ꓘꓳꓼ ꓞꓲ ꓘꓳꓼ ꓟꓽ ꓞꓲ ꓔꓳꓹ ꓜꓳꓽ ꓡ ꓕꓯ ꓠꓲꓹ ꓟ ꓙ ꓡꓰ ꓢꓲ ꓚꓲ ꓛꓬ ꓢꓯꓼ ꓟꓬ ꓔꓯ ꓚꓲ ꓛꓬ ꓡꓰ ꓢꓰꓼ ꓗꓷ ꓠꓹ ꓟ ꓓꓵꓽ ꓙꓽ ꓟꓶ ꓥ ꓟꓽ ꓢꓷ꓿ ꓕꓱ ꓡꓱ ꓬꓲ ꓞꓲ ꓘꓳꓼ ꓟꓽ ꓞꓲ ꓫꓸ ꓙꓴ ꓔꓬ ꓟ ꓠꓯꓸꓼ ꓗꓪ ꓐꓰ ꓡꓲ ꓙꓰ ꓐ ꓡ ꓠꓹ ꓟ ꓐꓱ ꓶ ꓮꓽ ꓟꓬꓹ ꓚꓴ ꓗꓪ ꓐꓰ ꓢꓯꓼ ꓕꓵꓼ ꓔꓬ ꓟ ꓤ ꓟꓶ ꓤ ꓖꓳ ꓕꓲ ꓣꓳ ꓬꓲ ꓟꓬꓱ ꓔꓯ ꓠꓬ ꓟꓽ ꓐꓳ ꓝꓲ ꓔ꓿ ꓖꓳ ꓡꓱ ꓥ ꓟꓲ ꓤ ꓟꓶ ꓤ ꓖꓳ ꓕꓲ ꓣꓳ ꓔꓯ ꓟ-ꓕꓲ ꓕꓳ ꓶ 9 ꓕꓱ 20 ꓝꓲ ꓗꓪ ꓐꓰ 22 ꓝꓲ ꓗꓪ ꓛꓲ꓾ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓛꓲ꓾ ꓡꓴꓽ ꓘꓹ ꓕꓳ ꓶ 8 ꓕꓱ 43 ꓝꓲ ꓗꓪ ꓐꓰ 48 ꓝꓲ ꓗꓪ ꓐꓳ ꓔ ꓡꓳ꓿ ꓖꓳ ꓡꓱ ꓠꓬꓲ ꓤ ꓟꓶ ꓤ ꓖꓳ ꓕꓲ ꓣꓳ ꓬꓲ ꓟꓸ ꓟꓲ ꓔꓯ ꓐꓲ ꓐꓲ ꓜꓲꓽ ꓜꓲ ꓐꓳ ꓟꓸ ꓖꓶ ꓔ ꓟ ꓟ-ꓘꓳ ꓕꓳ ꓶ 5 ꓕꓱ 25 ꓝꓲ ꓗꓪ ꓐꓰ 34 ꓝꓲ ꓗꓪ ꓐꓰ ꓣꓳ ꓢꓳ ꓣꓴ ꓓꓴ ꓬꓲ ꓡꓯ꓿ ꓟ-ꓘꓳ ꓕꓳ ꓶ 5 ꓕꓱ 25 ꓝꓲ ꓗꓪ ꓖꓳ ꓗꓪ ꓫꓵꓽ ꓜꓲ ꓓꓳ ꓠꓬꓲ 12 ꓘꓳꓼ ꓠꓻ ꓔꓬ ꓢꓴ ꓤ ꓟꓶ ꓤ ꓕꓲ ꓣꓳ ꓙꓳˍ ꓡꓳ ꓐꓰ ꓑꓯꓹ ꓔ ꓡꓳ꓿ ꓖꓳ ꓕꓲ ꓠꓬꓲ ꓖꓳ ꓕꓲ ꓙꓵꓹ ꓕꓯ ꓙꓲ ꓣꓳ ꓠꓬ ꓬꓲ ꓮꓸ ꓟꓲ ꓮꓽ ꓘꓶꓸ ꓠꓻ ꓔꓬ ꓟ ꓑꓶꓸ ꓓꓴ ꓠꓻ ꓫꓸ ꓗꓷ ꓠꓹ ꓟ ꓬꓰ-ꓢꓴ ꓔꓯ ꓓꓰꓽˍ ꓕꓯ ꓬꓰ-ꓢꓴ ꓠꓬ ꓙꓲ ꓣꓳ ꓔꓯ ꓞꓳ ꓙꓰ ꓔꓬ ꓟ ꓙꓵꓹ꓿ ꓫꓵꓽ ꓜꓲ ꓓꓳ ꓠꓬꓲ ꓠꓻ ꓔꓬ ꓟ ꓤ ꓟꓶ ꓤ ꓥ ꓟꓲ ꓬꓰ-ꓢꓴ ꓐꓰ ꓟꓽ ꓶꓻ ꓟ ꓗꓪ ꓔꓬ ꓟ ꓕꓲ ꓙꓵꓽ ꓥ ꓡꓳ꓿ ꓤ ꓟꓶ ꓤ ꓖꓳ ꓕꓲ ꓣꓳ ꓟ ꓬꓲꓻ ꓤꓶꓽ ꓠꓬ 12 ꓘꓳꓼ ꓡꓱꓸꓼ ꓫꓵꓻ ꓢꓴ ꓕꓲ ꓣꓳˍ ꓡꓰ ꓐꓰ ꓫꓸ ꓙꓵ ꓜꓲꓽ ꓗꓳꓸ ꓡ ꓢꓴ ꓥ ꓡꓳ꓿ ꓞꓲꓼ ꓜꓳ ꓡ ꓟ ꓤ ꓟꓶ ꓤ ꓐꓴ ꓐꓱ ꓶ ꓦ ꓐ ꓕꓲ ꓟ ꓕꓲ ꓧꓪꓹ ꓗꓪ ꓫꓵꓽ ꓝꓲ ꓡ ꓟ ꓠꓬ ꓬꓲ ꓜꓴꓽ ꓥ ꓡꓳ꓿ ꓖꓳ ꓡꓱ ꓐꓯ ꓥ ꓟꓲ ꓬꓲ ꓙꓵꓹ ꓞꓲ ꓡ ꓕꓯ ꓟꓬꓽ ꓡꓰ ꓠꓲꓸ ꓡꓬ ꓠꓬ ꓧꓪꓽ ꓗꓴꓸ ꓓꓵ ꓔꓬ ꓟ ꓝꓲ ꓟ ꓠꓲꓹ ꓟ ꓦꓶ ꓡ ꓢ ꓟ ꓖꓳ ꓓꓱ ꓖꓳ ꓟꓲ ꓘꓳꓼ ꓠꓹ ꓟ ꓕꓱ ꓡꓱ ꓫꓵꓽ ꓠꓽ ꓒꓬꓱꓼ ꓡ ꓟ ꓥ ꓡꓳ꓿ ꓖꓳ ꓡꓱ ꓥ ꓟꓲ ꓫꓵꓽ ꓜꓲꓻˍ ꓟ ꓙꓵꓹ ꓗꓴꓸ ꓙꓰˍ ꓕꓯ ꓖꓳ ꓓꓱ ꓗꓪ ꓡꓳ ꓡꓰ ꓢꓲ ꓔꓬ ꓢ ꓡ ꓟ ꓟꓲ ꓥ ꓡꓳ꓿ ꓖꓳ ꓡꓱ ꓐꓯ ꓥ ꓟꓲ ꓢꓲ ꓫꓸ ꓕꓳ ꓕꓱ ꓟ ꓗꓪ ꓓꓻˍ ꓟ ꓤ ꓟꓶ ꓤ ꓐꓱ ꓶ ꓠꓽ ꓬꓲ ꓔꓯ ꓫꓵꓽ ꓜꓲꓻˍ ꓟ ꓠꓬ ꓕꓲ ꓠꓬꓲ ꓠꓬꓲ ꓠꓬꓲˍ ꓡꓯꓽ ꓟꓲ ꓟꓽ ꓠꓽ ꓡꓰ ꓕꓲ ꓘꓳꓼ ꓠꓬꓲ ꓘꓳꓼ ꓙꓳ ꓡ ꓥ ꓟꓲ ꓠꓻ ꓖꓳ ꓟ ꓟꓽ ꓓ ꓡꓰ ꓡꓰ ꓐꓰ 12 ꓘꓳꓼ ꓙꓳ ꓡ ꓗꓷꓳ ꓐꓰ ꓑꓯꓹ ꓔ ꓡꓳ꓿ ꓖꓳ ꓟ ꓑꓶꓸ ꓓꓴ ꓬꓲ ꓤꓶꓻ ꓠꓬ ꓫꓴꓻ ꓐꓰ ꓑꓯꓹ ꓟꓽ ꓠ ꓥ ꓟꓲ ꓟꓳ-ꓫꓲ ꓬꓲ ꓙꓵꓽ ꓗ ꓗꓪ ꓫꓵꓽ ꓜꓲ ꓔꓬ ꓟ ꓤ ꓟꓶ ꓤ ꓕꓲ ꓣꓳ ꓔꓯ ꓟꓽ ꓢꓲ ꓫꓬ ꓐꓰ ꓑꓯꓹ ꓔ ꓠꓬꓲ ꓤ ꓟꓶ ꓤ ꓖꓳ ꓕꓲ ꓣꓳ ꓐꓱ ꓶ ꓠꓬ ꓕꓲ ꓠꓬꓲ ꓡꓰ ꓟꓽ ꓢꓲ ꓫꓬ ꓟ ꓗꓷ ꓡꓰ ꓠꓬꓲ ꓞꓳ ꓤ ꓟꓲꓽ ꓙꓬ ꓗꓪ ꓟꓲ ꓓꓳ ꓙꓰ ꓟꓽ ꓓ꓿ ꓞꓳ ꓤ ꓐꓴ ꓐꓰˍ ꓟꓲ ꓟꓽ ꓪ ꓔ꓿ ꓖꓳ ꓡꓱ ꓗꓷ ꓡꓰ ꓠꓬ ꓬꓲ ꓤꓶꓻ ꓗꓪ ꓗꓸ ꓛꓲ ꓓꓴˍ ꓟꓲ ꓒꓲꓼ ꓡꓰˍ ꓟ ꓠꓬ 12 ꓘꓳꓼ ꓙꓳ ꓡ ꓖꓶ ꓟ ꓥ ꓡꓳ꓿ ꓬꓲ ꓤꓶꓻ ꓗꓪ ꓗꓸ ꓛꓲ ꓓꓴ ꓒꓲꓼ ꓡꓰˍ ꓕꓯ ꓠꓽ ꓤꓶꓻ ꓫꓵꓻ ꓔꓬ ꓟ ꓟꓲ 12 ꓘꓳꓼ ꓙꓳ ꓡꓰꓳ ꓐꓰ ꓑꓯꓹ ꓓꓻˍ ꓟ ꓥ ꓡꓳ꓿ ꓬꓲ ꓠꓬ 12 ꓘꓳꓼ ꓡꓱꓸꓼ ꓫꓵꓽ ꓜꓲ ꓠꓹ ꓔꓯ ꓫꓬꓹ ꓔꓬ ꓥ ꓟꓲ ꓟꓽ ꓓ ꓡꓰ ꓠꓯ ꓞꓲꓼ ꓫꓬꓹ ꓢꓴ ꓮꓽ ꓙꓵ ꓔꓯ ꓟꓳꓸ ꓖꓶˍ ꓥ ꓟꓲ ꓟꓽ ꓓ ꓡꓰ ꓬꓲ ꓔꓯ ꓙꓳˍ ꓟ ꓮꓽ ꓙꓵ ꓖꓴ ꓡꓰˍ ꓥ ꓟꓲ ꓬꓲ ꓠꓻ ꓠꓬ ꓟꓽ ꓓ ꓡꓰ ꓐꓰ ꓟ-ꓗꓴ ꓕꓳ ꓶ 5 ꓕꓱ 23 ꓝꓲ ꓗꓪ ꓑꓯꓹ ꓓꓻ ꓡꓳ꓿ ꓠꓻ ꓥ ꓟꓲ ꓬꓲ ꓐꓶ ꓠ ꓡ ꓒꓴˍ ꓟꓲ ꓮꓽ ꓟꓬꓹ ꓖꓴ ꓡꓰˍ ꓕꓯ ꓬꓲ ꓤꓶꓻ ꓠꓬ ꓢꓯꓸ ꓔꓬ ꓥ ꓟꓲ ꓫꓵꓻˍ ꓟ ꓐꓰ ꓕꓲ ꓡꓰ ꓗꓷ ꓡꓰꓳ꓿ ꓬꓲ ꓐꓱ ꓶ ꓥꓳ ꓡꓳꓸ ꓓꓴ ꓟꓽ ꓙꓳ ꓗꓷ ꓡꓰ ꓔꓬ ꓕꓯ ꓞꓳ ꓤ ꓮꓽ ꓟꓬꓹ ꓐꓴ ꓡꓰ ꓟꓷꓽ ꓠꓷꓹ ꓝꓸ ꓢꓴ ꓕꓲ ꓣꓳ ꓥꓳ ꓐꓰ ꓐꓯ ꓔꓬ ꓟ ꓢꓲ ꓒꓽ ꓬꓰ-ꓢꓴ ꓓꓳꓽ ꓔꓯ ꓤ ꓟꓶ ꓤ ꓖꓳ ꓕꓲ ꓣꓳ ꓑ ꓙꓽ ꓡꓰꓳ꓿ ꓡ ꓞꓳ ꓖꓳ ꓕꓲ ꓣꓳ ꓠꓬ ꓟꓶꓽ ꓛꓵꓼ ꓟ ꓬꓲ ꓤ ꓔꓯ ꓟꓲ ꓢꓯꓸ ꓬꓲꓼ ꓡ ꓝꓲ ꓟꓽ ꓑ ꓙꓽ ꓢꓴ ꓠꓬꓲ ꓟꓽ ꓟꓳꓻ ꓢꓴ ꓔꓯ ꓫꓬꓹ ꓖꓶ ꓢꓴ ꓔ ꓟꓽ ꓩꓴ ꓓꓲ ꓢꓴ ꓔꓯ ꓟꓲ ꓫꓬꓻ ꓡꓰ ꓝꓲ ꓢꓴ ꓠꓲꓽ ꓜꓶꓽ ꓞꓹ ꓢꓴ ꓔꓯ ꓥ ꓟꓲ ꓠꓲꓽ ꓖꓼ ꓓꓳ ꓖꓶ ꓕꓱ ꓟꓬ ꓫꓵꓽ ꓓꓵꓽ ꓙꓽ ꓟꓶ ꓓꓴ ꓬꓲꓹ ꓖꓶ ꓐ ꓡ ꓟ ꓢꓲ ꓒꓽ ꓬꓰ-ꓢꓴ ꓓꓳꓽ ꓔꓯ ꓮ ꓕꓯꓽ ꓟꓲ ꓑ ꓙꓽ ꓡ ꓕꓯ ꓬꓲ ꓠꓲꓹ ꓟ ꓗꓪ ꓥꓪ ꓠꓽ ꓬꓲ ꓐꓱ ꓞꓶꓽ ꓟꓶꓽ ꓗꓪ ꓫꓱꓹ ꓟꓶˍ ꓕꓲ ꓖꓼ ꓓꓻ ꓡꓰˍ ꓥꓳ ꓐꓰ ꓓꓵꓽ ꓙꓽ ꓟꓶ ꓡꓰꓳ ꓙꓳ꓿ ꓬꓲ ꓖꓳ ꓡꓱ ꓥꓳ ꓡꓳꓸ ꓔ ꓟ ꓬꓲ ꓙꓵꓹ ꓞꓲ ꓡ ꓥ ꓟꓲ ꓙꓵꓽ ꓙꓵꓽ ꓡꓯꓼ ꓕꓲ ꓬꓰ ꓠꓹ ꓟ ꓠꓽ ꓟꓽ ꓢ ꓐꓷ꓿ ꓢꓲ ꓒꓽ ꓬꓰ-ꓢꓴ ꓙꓵꓽ ꓔꓬ ꓟ ꓗꓪ ꓢꓲ ꓒꓽ ꓬꓰ-ꓢꓴ ꓚ ꓖꓶ ꓡ ꓟ ꓔꓯ ꓠꓽ ꓠꓹ ꓠꓲꓹ ꓫꓵ ꓢꓴ ꓑ ꓫꓬꓼ ꓐꓴ ꓠꓻ ꓓꓻ ꓡꓰ ꓠꓲꓹ ꓫꓵ ꓢꓴ ꓐꓴ ꓢꓲ ꓒꓽ ꓬꓰ-ꓢꓴ ꓔꓯ ꓕꓱ ꓟ ꓠꓬ ꓮ ꓡꓲ ꓫꓵꓽ ꓡ ꓞꓳ ꓥ ꓡ ꓐꓰ ꓐꓯ ꓢꓲ ꓢꓷꓸ ꓠꓲꓹ ꓫꓵ ꓢꓴ ꓐꓴ ꓕꓱ ꓟꓬ ꓠꓬ ꓢꓲ ꓒꓽ ꓬꓰ-ꓢꓴ ꓗꓳ ꓡꓳ ꓗꓪ ꓒ ꓐꓲ ꓔꓬ ꓠꓬꓲ ꓢꓲ ꓒꓽ ꓬꓰ-ꓢꓴ ꓔꓯ ꓕꓲ ꓪꓽ ꓠꓹ ꓟ ꓠꓽ ꓟꓽ ꓢ ꓟ ꓥ ꓡꓳ꓿ ꓟꓬ ꓢꓶꓽ ꓠꓬꓲ ꓟꓽ ꓟꓳꓻ ꓢꓴˍ ꓡꓰ ꓐꓰ ꓓ-ꓪꓵ ꓬꓲ ꓤꓽꓳ ꓥꓪ ꓔꓯ ꓫꓱꓸ ꓤ ꓡꓯ ꓐꓰ ꓘꓴ ꓢꓲˍ ꓟꓲ ꓬꓲꓼ ꓟꓽ ꓐ ꓡ ꓢꓴ ꓥ ꓠꓬꓲ ꓞꓳ ꓜꓴꓻ ꓮꓽ ꓟꓬꓹ ꓣꓳ ꓔꓯ ꓑꓵꓺ ꓙꓰ ꓢꓲ ꓢꓲ ꓒꓽ ꓬꓰ-ꓢꓴ ꓔꓬ ꓗꓪ ꓞꓲ ꓬꓰ ꓠꓹ ꓟ ꓠꓬ ꓤ ꓟꓶ ꓤ ꓖꓳ ꓕꓲ ꓣꓳ ꓐꓱ ꓶ ꓮꓽ ꓘꓶꓻ ꓫ ꓟ ꓥ ꓡꓳ꓿ ꓫꓵꓽ ꓜꓲ ꓔꓬ ꓟ ꓤ ꓟꓶ ꓤ ꓠꓬ ꓟꓽ ꓢꓲ ꓫꓸ ꓠꓬꓲ ꓞꓳ ꓤ ꓐꓴ ꓗꓳ ꓡꓳ ꓗꓪ ꓔꓬ ꓟꓽ ꓠ ꓠꓬꓲ ꓬꓲ ꓠꓬ ꓬꓲ ꓒꓬꓱꓼ ꓟꓬ ꓔꓯ ꓑꓲꓸ ꓔ ꓢꓲ ꓘꓳ ꓫꓱ ꓫꓱ ꓔꓬ ꓪ ꓢꓴ ꓥ ꓠꓬꓲ ꓢꓴ ꓑ ꓙꓽ ꓡꓰ ꓠꓯꓹ ꓟꓲ ꓘꓴ ꓟꓽ ꓐ ꓡ ꓢꓴ ꓕꓲ ꓣꓳ ꓥ ꓡꓳ꓿ ꓗꓳ ꓡꓱ ꓥ ꓟꓲ ꓬꓲ ꓠꓬ ꓬꓲ ꓠꓻ ꓓꓻ ꓡꓰ ꓠꓲꓹ ꓫꓵˍ ꓟꓽ ꓑꓶꓸ ꓓꓴ ꓞꓳ ꓜꓴꓻ ꓘꓴꓽ ꓗꓪ ꓐꓵ ꓓꓵꓽ ꓙꓰ ꓢꓲ ꓡꓳꓹ ꓬꓰ ꓕꓯ ꓬꓲ ꓠꓬ ꓢꓲ ꓒꓽ ꓬꓰ-ꓢꓴ ꓬꓲ ꓐꓵ ꓞꓶꓽ ꓟꓶ ꓔꓯ ꓕꓲ ꓐ ꓡ ꓖꓴ꓿ ꓕꓶꓻ ꓞꓹ ꓟ ꓬꓲ ꓙꓵꓻ ꓠꓲꓹ ꓑꓶꓸ ꓓꓴ 12 ꓘꓳꓼ ꓡꓱꓸꓼ ꓫꓵꓽ ꓜꓲ ꓓꓳ ꓔꓬ ꓟ ꓟꓲ ꓞꓼ ꓐꓰ ꓠꓻ ꓡꓰ ꓢꓲ ꓬꓲ ꓖꓳ ꓓꓱ ꓗꓪ ꓠꓻ ꓓꓻ ꓡꓰꓳ ꓐꓰ ꓚꓬꓹ ꓪ ꓡꓰꓳ꓿ ꓖꓳ ꓕꓯ ꓢꓲ ꓒꓽ ꓬꓰ-ꓢꓴ ꓥ ꓟꓲ ꓬꓲ ꓖꓳ ꓓꓱ ꓗꓪ ꓐꓰ ꓪꓽ ꓠꓬꓲˍ ꓟ ꓢꓯꓼ ꓓꓳ ꓙꓰˍ ꓟ ꓔꓯ ꓞꓼ ꓐꓰ ꓚꓬꓹ ꓪ ꓡꓰ ꓠꓬꓲ ꓞꓳ ꓜꓴꓻ ꓗꓳ ꓡꓳ ꓗꓪ ꓔꓲꓸ ꓒꓳꓹ ꓢꓲ ꓮꓽ ꓟ ꓡꓰ ꓥꓪ ꓐꓱ ꓢꓶꓽ ꓗꓪ ꓫꓱꓹ ꓗꓷ ꓡ ꓐꓰ ꓠꓽ ꓠꓬꓲˍ ꓡꓳ꓿ ꓖꓳ ꓕꓯ ꓬꓲ ꓛꓳꓽ ꓒꓯꓹ ꓐꓴ ꓡꓰ ꓬꓲ ꓔꓯ ꓞꓳ ꓜꓴꓻ ꓞꓳ ꓟꓯꓼ ꓠꓴ ꓔꓯ ꓕꓳꓽ ꓞꓹ ꓟ ꓠꓴ ꓢꓷꓸˍ ꓡꓳ꓿ ꓕꓱ ꓘꓶꓻ ꓟꓬꓽˍ ꓟ ꓞꓳ ꓜꓴꓻ ꓗꓳ ꓡꓳ ꓗꓪ ꓠꓴ ꓔꓯ ꓫꓱꓹ ꓗꓷ ꓢꓴ ꓮꓽ ꓟ ꓥ ꓟ ꓮ ꓡꓲ ꓢꓷꓸ ꓓꓻ ꓢꓰꓽ ꓐꓯ ꓡꓳ꓿ ꓖꓳ ꓡꓱ ꓥ ꓟꓲ ꓢꓲ ꓒꓽ ꓬꓰ-ꓢꓴ ꓠꓽ ꓬꓲ ꓔꓯ ꓫꓱꓹ ꓢꓴ ꓔꓯ ꓢꓷꓸ ꓡꓰ ꓠꓹ ꓟ ꓚꓳ ꓡꓳ ꓡꓳ ꓡꓳꓸ ꓠꓬꓲˍ ꓡꓳ ꓐꓰ ꓟ-ꓘꓳ ꓕꓳ ꓶ 5 ꓕꓱ 30 ꓝꓲꓸ ꓗꓪ ꓐꓰ 32 ꓝꓲꓸ ꓗꓪ ꓐꓯ ꓔ ꓡꓳ꓿ ꓚꓵ ꓚꓵ ꓤ ꓟꓶ ꓤ ꓖꓳ ꓕꓲ ꓣꓳ ꓔꓯ ꓫꓵꓻ ꓜꓲ ꓠꓸ ꓗꓪ ꓐꓰ ꓔ ꓡꓰ ꓝꓲ ꓢꓴ ꓢꓲ ꓒꓽ ꓬꓰ-ꓢꓴ ꓠꓬ ꓬꓲ ꓔꓯ ꓮꓽ ꓟ ꓫꓱꓹ ꓗꓷ ꓟ ꓔꓯ ꓢꓷꓸˍ ꓥ ꓟꓲ ꓤ ꓟꓶ ꓤ ꓔꓯ ꓞꓳ ꓤ ꓐꓴ ꓟꓲꓽ ꓙꓬ ꓗꓪ ꓔꓳ ꓡ ꓠꓹ ꓟ ꓐꓯ ꓖꓶˍ ꓟ ꓠꓬ ꓬꓲ ꓔꓶ ꓙꓱꓽ ꓮꓽ ꓟꓬꓹ ꓙꓳˍ ꓡꓳ꓿ ꓠꓽ ꓐ ꓕꓲ ꓤ ꓟꓶ ꓤ ꓠꓬ ꓟꓽ ꓢꓲ ꓫꓬ ꓢꓴ ꓕꓲ ꓣꓳˍ ꓡꓰ ꓐꓰ ꓮꓽ ꓟꓬꓹ ꓘꓳꓼ ꓗꓷ ꓡꓰˍ ꓟ ꓗꓪ ꓐꓰ ꓮ ꓟꓶ ꓕꓯ ꓠꓬ ꓬꓲ ꓠꓻ ꓓꓻ ꓡꓰ ꓢꓲ ꓢꓲ ꓫꓬ ꓢꓴ ꓕꓲ ꓣꓳ ꓒꓬꓱꓼ ꓡ ꓗꓷ ꓟ ꓔꓯ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ꓿ ꓠꓬꓲ ꓤ ꓟꓶ ꓤ ꓠꓬ ꓢꓲ ꓒꓽ ꓬꓰ-ꓢꓴ ꓬꓲ ꓐꓱ ꓞꓶ ꓟꓶ ꓔꓯ ꓫꓱꓹ ꓗꓷ ꓕꓲ ꓗ ꓓꓻ ꓡꓰˍ ꓥꓳ ꓐꓰ ꓓꓵꓽ ꓙꓽ ꓔ ꓟ ꓑꓶꓸ ꓓꓴ ꓠꓻ ꓓꓻ ꓡꓰ ꓝꓲˍ ꓟ ꓬꓲ ꓪꓽ ꓠꓬꓲ ꓓꓴ ꓠꓬ ꓢꓲ ꓒꓽ ꓬꓰ-ꓢꓴ ꓬꓲ ꓐꓱ ꓞꓶ ꓗꓪ ꓓꓻˍ ꓟ ꓟꓽ ꓥ ꓥ ꓬꓲ ꓙꓵꓻ ꓠꓲꓹ ꓑꓶꓸ ꓓꓴ ꓓꓳ ꓡ ꓡꓳ ꓐꓯ ꓟ ꓔꓯ ꓢꓷꓸ ꓡꓰ ꓝꓲ ꓠꓲꓹ ꓫꓵˍ ꓟ꓿ ꓠꓽ ꓑ ꓢ ꓟꓽ ꓢꓲ ꓫꓬ ꓟ ꓤ ꓟꓶ ꓤ ꓕꓲ ꓣꓳ ꓕꓲ ꓗꓷ ꓫꓱꓹ ꓗꓷ ꓕꓲ ꓗ ꓟꓽ ꓢꓲ ꓫꓬ ꓢꓴ ꓒꓬꓱꓼ ꓡꓰˍ ꓟ ꓟꓽ ꓥ ꓐꓯ ꓟ ꓔꓯ ꓗꓳ ꓡꓳ ꓗꓪ ꓔꓬ ꓟ ꓬꓴ-ꓔ ꓡ ꓞꓳ ꓮꓽ ꓟꓬꓹ ꓔꓯ ꓢꓷꓸ ꓡꓰ ꓝꓲ ꓠꓲꓹ ꓫꓵˍ ꓟ ꓑꓶꓸ ꓓꓴ ꓥ ꓡꓳ꓿ ꓖꓳ ꓟ ꓑꓶꓸ ꓓꓴ ꓥꓪ ꓔꓯ ꓮꓽ ꓟ ꓫꓱꓹ ꓗꓷ ꓡ ꓐꓰ ꓠꓽ ꓠꓬꓲˍ ꓟ ꓥ ꓡꓳ꓿ ꓡꓱ ꓬꓲ ꓕꓳ ꓶ 15 ꓕꓱ 19 ꓝꓲꓸ ꓗꓪ ꓐꓰ 28 ꓝꓲꓸ ꓗꓪ ꓠꓻ ꓑꓶꓸ ꓓꓴ ꓥ ꓟꓲ ꓦ ꓚꓳ ꓔꓬ ꓕꓯ ꓥ ꓟꓲ ꓫꓵꓽ ꓬꓲꓻ ꓔꓬ ꓟ ꓤ ꓟꓶ ꓤ ꓕꓲ ꓣꓳ ꓔꓯ ꓟꓽ ꓞꓲ ꓫꓬ ꓐꓰ ꓐꓯ ꓔ ꓟ ꓑꓶꓸ ꓓꓴ ꓤ ꓟꓶ ꓤ ꓖꓳ ꓕꓲ ꓣꓳ ꓔꓯ ꓟꓽ ꓕꓲ ꓪ ꓡꓰ ꓠꓹ ꓟ ꓬꓴ-ꓔ ꓡ ꓞꓳ ꓐꓴ ꓠꓬ ꓮꓽ ꓘꓶꓸ ꓤ ꓟꓳˍ ꓟ ꓥ ꓡꓳ꓿ ꓖꓳ ꓟ ꓡꓰ ꓟꓽ ꓞꓲ ꓖꓳ ꓡꓱ ꓒꓬꓱꓼ ꓔꓬ ꓟ ꓤ ꓟꓶ ꓤ ꓡꓰ ꓕꓲ ꓗꓷ ꓟ ꓮꓽ ꓙꓵˍ ꓟꓲ ꓟꓽ ꓢꓲ ꓟꓽ ꓫꓬ ꓗꓷ ꓡꓰˍ ꓡꓳ ꓐꓰ ꓐꓯ ꓔ ꓠꓬꓲ ꓢꓲ ꓒꓽ ꓬꓰ-ꓢꓴ ꓔꓯ ꓕꓲ ꓪ ꓡꓰˍ ꓟ ꓤ ꓟꓶ ꓤ ꓠꓬ ꓮꓽ ꓘꓶꓸ ꓜꓳ ꓛꓴ ꓠꓬꓲ ꓢꓲ ꓒꓽ ꓬꓰ-ꓢꓴ ꓟꓲꓽ ꓙꓬ ꓗꓪ ꓟꓳꓼ ꓡ ꓢꓲ ꓬꓲ ꓔꓯ ꓒꓬꓱꓼ ꓗꓷ ꓟ ꓮꓽ ꓙꓵ ꓐꓯ ꓟꓽ ꓖꓶˍ ꓡꓳ꓿ ꓖꓳ ꓕꓯ ꓢꓲ ꓒꓽ ꓬꓰ-ꓢꓴ ꓡꓰ ꓬꓲ ꓔꓯ ꓮꓸ ꓟꓬꓱꓽ ꓠꓴ ꓙꓵꓻ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪ ꓙꓰ ꓠꓴ ꓠꓬ ꓠꓻ ꓓꓴ ꓗꓪ ꓐꓰ ꓩꓴ ꓗꓷ ꓟ ꓟꓶ ꓡꓰꓳ ꓐꓰ ꓐꓯ ꓖꓶˍ ꓡꓳ꓿ ꓚꓵ ꓚꓵ ꓖꓳ ꓕꓲ ꓠꓬꓲ ꓖꓳ ꓕꓲ ꓚꓵ ꓕꓯ ꓢꓲ ꓒꓽ ꓬꓰ-ꓢꓴ ꓒ ꓕꓲ ꓗꓪ ꓔꓬ ꓢꓴ ꓮꓽ ꓟꓬꓹ ꓣꓳ ꓙꓳˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓫꓬꓹ ꓖꓶˍ ꓟ ꓟꓶ ꓢꓲ ꓚꓲ ꓛꓬ ꓤꓶ ꓒꓳꓽ ꓡꓶꓸ ꓗꓷ ꓟ ꓣꓱꓽ ꓛꓰ ꓔꓯ ꓘꓳ ꓣꓴ ꓟꓶ ꓡꓰ ꓢꓴ ꓠꓬ ꓙꓵꓻ ꓠꓲꓹ ꓡꓰ ꓢꓲ ꓒꓽ ꓬꓰ-ꓢꓴ ꓔꓯ ꓕꓲ ꓪ ꓡꓰ ꓠ ꓞꓲ ꓢꓯꓼ ꓕꓵꓼ ꓢꓴ ꓤ ꓟꓶ ꓤ ꓖꓳ ꓕꓲ ꓣꓳ ꓥ ꓡꓳ꓿ ꓣꓳ ꓤꓶꓻ ꓗꓪ ꓥ ꓟꓲ ꓪꓴ-ꓢ ꓒ ꓕꓲ ꓗꓪ ꓔꓬ ꓥ ꓟꓲ ꓬꓲ ꓪꓽ ꓤꓶꓻ ꓮ ꓕꓯ ꓥ ꓟꓲ ꓟꓽ ꓒꓳꓹ ꓗꓷ ꓢꓴ ꓮꓽ ꓟꓬꓹ ꓙꓳˍ ꓡꓳ꓿ ꓮ ꓟꓶ ꓢꓲ ꓒꓽ ꓬꓰ-ꓢꓴ ꓗꓳ ꓡꓳ ꓗꓪ ꓔꓬ ꓢꓴ ꓐꓴˍ ꓡꓰ ꓐꓰ ꓪꓴ-ꓢ ꓐꓰ ꓠꓶꓽ ꓡꓰˍ ꓕꓲ ꓗ ꓪꓴ-ꓢ ꓟꓸ ꓟꓲ ꓢꓷꓸ ꓡꓰˍ ꓕꓲ ꓗ ꓚꓲ ꓛꓬ ꓤꓶꓻ ꓔꓯ ꓫꓬꓹ ꓔꓱꓹ ꓓꓴ ꓐꓱ ꓶ ꓟꓽ ꓡꓳ꓿ ꓚꓲ ꓛꓬ ꓤꓶꓻ ꓫꓬꓹ ꓔꓱꓹ ꓓꓴ ꓐꓱ ꓶ ꓠꓬ ꓚꓲ ꓛꓬ ꓖꓳ ꓓꓱ ꓡꓰ ꓙꓵꓻ ꓠꓲꓹ ꓒ ꓐꓲ ꓬꓰ ꓢꓲ ꓢꓲ ꓒꓽ ꓔꓬ ꓗꓪ ꓙꓰ ꓠꓹ ꓟ ꓟꓲ ꓣꓱꓽ ꓞ ꓡꓳ ꓐꓰ ꓫꓵꓽ ꓜꓲ ꓠ ꓙꓳˍ ꓟ ꓤ ꓟꓶ ꓤ ꓟꓸ ꓟꓲ ꓗꓪ ꓐꓰ ꓣꓳ ꓢꓳ ꓣꓴ ꓐ ꓡ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶꓼ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓢ ꓙꓲ ꓔ ꓟ ꓟꓲ ꓠꓯ ꓡ ꓞꓳ ꓢꓯꓸ ꓔꓬ ꓙꓳ ꓔꓬ ꓟ ꓠꓲ ꓪꓴ-ꓢ ꓗꓪ ꓐꓰ ꓥꓳ ꓡꓳ ꓙ ꓔ ꓙ ꓖꓶ ꓔꓬ ꓡꓳ꓿ ꓕꓲ ꓠꓬꓲ ꓐꓰ ꓕꓲ ꓠꓬꓲ ꓪꓴ-ꓢ ꓖꓶ ꓡ ꓪꓴ-ꓢ ꓡꓰ ꓛꓲ ꓓ ꓟ ꓥꓳ꓿ ꓘꓳ ꓣꓴ ꓥ ꓟ ꓶꓼ ꓤ ꓫꓵꓸ ꓤ ꓱ ꓖꓴ ꓟꓽ ꓓ꓿ ꓫꓸ ꓟꓳ ꓫꓸ ꓟꓳ ꓪꓴ-ꓢ ꓔꓯ ꓫꓸ ꓟꓳ ꓶꓼ ꓤ ꓫꓵꓸ ꓤ ꓐꓲ ꓡꓶꓽ ꓡꓰꓳ꓿ ꓟꓳꓻ ꓓ ꓟ ꓐꓲ ꓟꓳꓻ ꓟꓽ ꓓ ꓟ ꓗꓪ ꓶꓼ ꓤ ꓫꓵꓸ ꓤ ꓖꓶ ꓔꓬ ꓢꓴ꓿ ꓫꓸ ꓟꓳ ꓫꓸ ꓟꓳ ꓪꓴ-ꓢ ꓔꓯ ꓫꓸ ꓟꓳ ꓤ ꓫꓵꓸ ꓤ ꓙꓵ ꓟꓲ ꓡ ꓝꓳ꓿ ꓱ ꓖꓴ ꓟꓽ ꓓ ꓘꓳ ꓣꓴ ꓥ ꓡꓳ ꓶꓼ ꓤ ꓫꓵꓸ ꓤ꓿ꓪꓴ-ꓢ ꓙꓲ ꓔ ꓟ ꓟꓲ ꓠꓯ ꓡ ꓞꓳ ꓢꓯꓸ ꓔꓬ ꓙꓳ ꓔꓬ ꓟ ꓠꓲ ꓪꓴ-ꓢ ꓗꓪ ꓐꓰ ꓥꓳ ꓡꓳ ꓙ ꓔ ꓙ ꓖꓶ ꓔꓬ ꓡꓳ꓿ ꓖꓶ ꓔꓬ ꓢꓴ ꓫꓸ ꓟꓳ ꓫꓸ ꓟꓳ ꓪꓴ-ꓢ ꓔꓯ ꓫꓸ ꓟꓳ ꓤ ꓫꓵ ꓤ ꓙꓵ ꓟꓲ ꓡ ꓝꓳ ꓱ ꓖꓳ ꓟ ꓓ ꓘꓳ ꓣꓳ ꓥ ꓡꓳ ꓶ ꓤ ꓫꓵ ꓤ ꓫꓸ ꓟꓳ ꓫꓸ ꓟꓳ ꓪꓴ-ꓢ ꓔꓯ ꓫꓸ ꓟꓳ ꓶ ꓤ ꓫꓵ ꓤ ꓐꓲ ꓡꓶ ꓡꓰ ꓟꓳꓻ ꓓ ꓟ ꓐꓲ ꓟꓳꓻ ꓟ ꓓ ꓟ ꓗꓪ ꓶ ꓤ ꓫꓵ ꓤ ꓖꓶ ꓔꓬ ꓢꓴ ꓫꓸ ꓟꓳ ꓫꓸ ꓟꓳ ꓪꓴ-ꓢ ꓔꓯ ꓫꓸ ꓟꓳ ꓤ ꓫꓵ ꓤ ꓙꓵ ꓟꓲ ꓡ ꓝꓳ ꓱ ꓖꓳ ꓟ ꓓ ꓘꓳ ꓣꓳ ꓥ ꓡꓳ ꓶ ꓤ ꓫꓵ ꓤ